ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓪꓴ-ꓢ ꓠꓬ ꓮꓸ ꓓꓯꓼ ꓐꓰ ꓬꓲ ꓪꓽ ꓔꓯ ꓚꓰꓼ ꓗꓷ ꓗꓸ ꓠꓯꓸ ꓟꓲ ꓠꓯ ꓕꓱ ꓟ ꓔꓯ ꓡꓳꓸ ꓠꓹ ꓟ ꓐꓱ ꓬꓲ ꓠꓬ ꓙꓵꓽ ꓪ ꓖꓶˍ ꓡꓳ꓿ ꓝꓮꓲ ꓪꓴ-ꓢ ꓠꓬ ꓞꓳ ꓤ ꓔꓯ ꓬꓲ ꓟꓲ ꓕꓲ ꓡꓰꓹꓼ ꓔꓬ ꓠꓹ ꓟ ꓐꓱ ꓬꓲ ꓚꓰꓼ ꓗꓷˍ ꓡꓳ꓿ ꓖꓳ ꓡꓱ ꓐꓯ ꓥ ꓟꓲ ꓠꓲꓽ ꓢ-ꓓꓯ ꓤ ꓠꓬꓲ ꓫꓵꓽ ꓠꓬꓲ ꓟ ꓗꓪ ꓐꓰ ꓮꓸ ꓓꓯꓼ ꓐꓰ ꓬꓲ ꓪꓽ ꓠꓬ ꓝꓴꓲ ꓬꓰ ꓗꓷꓳ꓿ ꓪꓴ-ꓢ ꓡꓰ ꓗꓷ ꓔ ꓟ ꓙꓵꓽ ꓗ ꓔꓯ ꓬꓲ ꓪꓽ ꓠꓬꓲꓽ ꓪꓽ ꓠꓬ ꓒꓬꓹ ꓦꓬꓼ ꓗꓷꓳ꓿ ꓖꓳ ꓡꓱ ꓬꓰˍ ꓟ ꓗꓪ ꓐꓰ ꓬꓲ ꓪꓽ ꓠꓬ ꓪꓴ-ꓢ ꓐꓯ ꓘꓶꓽ ꓔꓯ ꓟꓽ ꓠ ꓡꓳꓸ꓿ ꓪꓴ-ꓢ ꓐꓯ ꓘꓶꓽ ꓞꓲ ꓟꓽ ꓞꓲ ꓚꓲ ꓛꓬ ꓚꓴꓽ ꓚꓲ ꓛꓬ ꓠꓲꓹ ꓠꓵˍ ꓡꓳ꓿ ꓪꓴ-ꓢ ꓐꓯ ꓘꓶꓽ ꓔꓯ ꓟꓽ ꓢꓲ ꓚꓲ ꓛꓬ ꓠꓲꓹ ꓡꓶꓽ ꓔꓯ ꓢꓲ ꓡꓳ ꓐꓰ ꓒꓬꓱꓽ ꓬꓰꓳ꓿ ꓖꓳ ꓗꓸ ꓠꓯꓸ ꓝꓴꓲ ꓐꓯˍ ꓟ ꓠꓬ ꓟꓲ ꓠꓯ ꓕꓱ ꓟ ꓘꓴꓽ ꓗꓪ ꓓꓵꓽ ꓙꓰꓳ꓿ ꓝꓴꓲ ꓠꓬ ꓮꓸ ꓓꓯꓼ ꓬꓲ ꓪꓽ ꓗꓪ ꓐꓰ ꓡ ꓢꓲ ꓠꓬꓲ ꓕꓲ ꓑꓶꓸ ꓐꓲ ꓕꓲ ꓑꓶꓸ ꓞꓳ ꓤ ꓥ ꓕ ꓑꓳꓸ ꓗꓪ ꓝꓴꓲ ꓐꓯˍ ꓟ ꓓꓵꓽ ꓙꓰꓳ꓿ ꓖꓳ ꓡꓱ ꓠꓬꓲ ꓝꓴꓲ ꓐꓯˍ ꓟ ꓬꓲ ꓒꓵꓽ ꓠꓬ ꓫꓵꓻ ꓓꓴꓽ ꓥ ꓡꓳ꓿ ꓞꓳ ꓤ ꓠꓬ ꓫꓵꓻ ꓓꓴꓽ ꓟꓶ ꓡꓰˍ ꓟ ꓡꓰ ꓟꓽ ꓞꓲ ꓕꓲ ꓠꓬꓲ ꓕꓲ ꓠꓬꓲ ꓞꓳ ꓫꓱꓽˍ ꓟ ꓗꓪ ꓬꓲ ꓚꓰ ꓬꓲ ꓪꓴꓸ ꓝꓴꓲ ꓗꓪ ꓐꓰ ꓬꓯꓼ ꓡ ꓟ ꓥꓶˍ ꓟ ꓙ ꓖꓴ ꓗꓪ ꓡꓰ ꓣꓳ ꓫꓱꓽ ꓠꓲꓹ ꓫꓵˍ ꓡꓳ꓿ ꓖꓳ ꓡꓱ ꓠꓬꓲ ꓣꓳ ꓟꓳꓻ ꓪ ꓓꓻ ꓟ ꓡꓰ ꓐꓰ ꓕꓲ ꓡꓰ ꓤ ꓠꓱ ꓤ ꓕꓲ ꓣꓳ ꓒꓬꓱꓽ ꓟꓳꓻ ꓡ ꓕꓯ ꓬꓲ ꓔꓯ ꓟꓽ ꓜꓲ ꓟ ꓬꓰ ꓠꓹ ꓟ ꓐꓱ ꓮꓽ ꓟ ꓥ ꓟꓲ ꓟꓸ ꓖꓶ ꓟꓽ ꓛꓵ꓿ ꓬꓲ ꓔꓯ ꓠꓲꓹ ꓟ ꓦꓶ ꓠꓹ ꓟ ꓬꓲ ꓔꓯ ꓖꓳꓼ ꓠꓹ ꓟ ꓠꓲꓹ ꓖꓳꓼ ꓠꓹ ꓟ ꓮꓽ ꓟ ꓥ ꓟꓲ ꓟꓸ ꓖꓶ ꓟꓽ ꓛꓵ꓿ ꓬꓲ ꓔꓱꓹ ꓬꓲ ꓬꓲ ꓚꓲ ꓛꓬ ꓬꓲ ꓖꓳꓼ ꓗꓪ ꓡꓳ꓾ ꓬꓲ ꓚꓲ ꓛꓬ ꓬꓲ ꓗꓶꓸ ꓗꓪ ꓡꓳ꓾ ꓬꓲ ꓚꓲ ꓛꓬ ꓬꓲ ꓠꓲꓹ ꓟ ꓦꓶ ꓗꓪ ꓡꓳ꓾ ꓬꓲ ꓚꓲ ꓛꓬ ꓬꓲ ꓟꓽ ꓜꓲ ꓟ ꓬꓲ ꓬꓰ ꓗꓪ ꓡꓳ꓿ ꓮꓸ ꓫꓵ ꓑꓶꓸ ꓓꓴ ꓥ ꓡ ꓬꓲ ꓚꓰ ꓬꓲ ꓪꓴꓸ ꓝꓴꓲ ꓗꓪ ꓐꓰ ꓥ ꓡꓳ꓿ ꓖꓳ ꓡꓱ ꓠꓬꓲ ꓪꓴ-ꓢ ꓠꓬ ꓞꓳ ꓤ ꓐꓰ ꓕꓲ ꓞꓲꓼ ꓕꓲ ꓑ ꓕꓲ ꓡꓰ ꓔꓬ ꓠꓹ ꓟ ꓐꓱ ꓶ ꓬꓲ ꓙꓽ ꓖꓶ ꓔꓯ ꓥ ꓟꓲ ꓞꓳ ꓤ ꓠꓬ ꓝꓴꓲ ꓬꓰ ꓗꓷ ꓟ ꓑꓶꓸ ꓓꓴ ꓬꓲ ꓔꓯ ꓐꓰ ꓧꓹ ꓙꓳ꓿ ꓟꓴꓽ ꓗꓪ ꓗꓴꓷꓼ ꓗ ꓘꓶꓽ ꓠꓬ ꓚꓱꓸ ꓗꓷꓳ꓿ ꓕꓲ ꓟ ꓔꓯ ꓣꓳ ꓡꓳꓸ ꓟꓳˍ ꓡꓳ꓿ ꓞꓳ ꓤ ꓥ ꓕ ꓑꓳꓸ ꓥ ꓟꓲ ꓬꓲ ꓚꓰ ꓬꓲ ꓪꓴꓸ ꓝꓴꓲ ꓗꓪ ꓐꓰ ꓮꓽ ꓙꓵ ꓠꓬ ꓝꓴꓲ ꓠꓯꓸꓼ ꓗꓪ ꓓꓵꓽ ꓙꓰꓳ꓿ ꓠꓲꓽ ꓢ-ꓓꓯ ꓠꓯꓸꓼ ꓘꓴꓽ ꓗꓪ ꓓꓵꓽ ꓙꓰꓳ꓿ ꓣꓳ ꓮ ꓡꓲ ꓗꓷ ꓞꓲ ꓫꓬꓼ ꓕꓱˍ ꓥ ꓟꓲ ꓜꓲꓻ ꓟ ꓫꓬꓼ ꓕꓱˍ ꓥ ꓟꓲ ꓪꓴ-ꓢ ꓟꓲꓽ ꓙꓬ ꓗꓪ ꓔꓲ ꓚꓱꓹ ꓟ ꓒꓬꓱꓼ ꓡ ꓟꓽ ꓓꓳ꓿ ꓖꓳ ꓡꓱ ꓐꓯ ꓥ ꓟꓲ ꓦꓬꓼ ꓠꓬꓲ ꓞꓲ ꓡ ꓕꓯ ꓢꓲ ꓒꓽ ꓬꓰ-ꓢꓴ ꓞꓲ ꓡ ꓟ ꓔꓯ ꓣꓳ ꓢꓲ ꓪˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓠꓽ ꓣꓳ ꓠꓹ ꓠꓹ ꓓꓴ ꓗꓪ ꓠꓬ ꓬꓲ ꓚꓰ ꓬꓲ ꓪꓴꓸ ꓗꓪ ꓪꓴ-ꓢ ꓠꓬ ꓞꓳ ꓤ ꓔꓯ ꓮ ꓡꓲ ꓐꓰ ꓬꓲ ꓔꓶ ꓙꓳꓼ ꓗꓷ ꓔ ꓟ ꓐꓰ ꓞꓳ ꓤ ꓠꓬ ꓮ ꓡꓲ ꓬꓰ ꓗꓷ ꓗꓸ ꓠꓯꓸ ꓠꓲꓽ ꓢ-ꓓꓯ ꓡꓯꓼ ꓒꓯꓹ ꓞꓲ ꓗꓪ ꓓꓵꓽ ꓙꓰ ꓟ ꓐꓰ ꓞꓳ ꓤ ꓥ ꓕ ꓑꓳꓸ ꓠꓬ ꓟꓽ ꓜꓲ ꓟ ꓟꓽ ꓔꓱꓹ ꓟ ꓠꓯꓸ ꓘꓴꓽ ꓗꓪ ꓓꓵꓽ ꓙꓰ ꓢꓲ ꓠꓬꓲ ꓚꓲ ꓛꓬ ꓢꓲ ꓚꓲ ꓛꓬ ꓚꓱꓸ ꓟꓽ ꓐ ꓡ ꓟ ꓦꓬꓼ ꓠꓬꓲ ꓗꓪ ꓞꓲ ꓣꓳ ꓐꓯ ꓟ ꓣꓳ ꓡꓳꓸ ꓟꓳˍ ꓡꓳ꓿ ꓡ ꓠꓹ ꓟ ꓕꓲ ꓠꓽ ꓗꓪ ꓠꓬ ꓢꓲ ꓒꓽ ꓬꓰ-ꓢꓴ ꓬꓲ ꓞꓲ ꓡ ꓢꓲ ꓠꓬꓲ ꓙꓱꓽ ꓘꓶꓽ ꓖꓳ ꓟ ꓔꓯ ꓮ ꓡꓲ ꓐꓰ ꓫꓬꓻ ꓒꓶꓻ ꓩꓴ ꓗꓸ ꓪ ꓡ ꓐꓯ ꓟ ꓔꓯ ꓣꓳ ꓠ ꓙꓰ ꓡꓯ꓿ ꓮꓽ ꓙꓵ ꓔꓯ ꓢꓸ ꓟꓳ꓿